ꓮ ꓪꓰ ꓡꓲ ꓢꓴ ꓢꓰꓽ ꓔꓯ ꓠꓻ ꓡꓳ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓐꓯ ꓟꓸ ꓖꓶ ꓠꓲꓹ ꓫꓵˍ ꓟ ꓢꓷꓸ ꓙ ꓟꓳ ꓙ ꓘꓶꓽ ꓠꓬ ꓗꓳ-ꓩꓲ-ꓓꓯ ꓐꓯˍ ꓟ ꓣꓳ ꓢꓲ ꓛꓬ ꓙꓵꓻˍ ꓟ ꓠꓲꓹ ꓟ ꓙꓳ ꓓꓴ ꓮꓽ ꓘꓶꓸ ꓣꓱꓽ ꓙꓲˍ ꓟ ꓥ ꓡꓳ꓿ ꓮꓸ ꓫꓵ ꓟꓲ ꓬꓲꓻ ꓥ ꓟꓲ ꓧꓪꓸ ꓡꓰ ꓠꓹ ꓟ ꓐꓱ ꓠꓲꓹ ꓟ ꓫꓵꓽ ꓫꓬ ꓢꓲ ꓠꓲꓹ ꓟ ꓙꓳ ꓓꓴ ꓮꓽ ꓘꓶꓸ ꓣꓱꓽ ꓬꓯꓼ ꓟ ꓥ ꓡꓳ꓿ ꓞꓲ ꓛꓬ ꓙꓰ ꓢ ꓫꓵꓸ ꓔꓬ ꓕꓯ ꓟꓬꓱꓽ ꓔꓯ ꓬꓲꓻ ꓓꓳ ꓠ ꓬꓲꓻ ꓪ ꓡ ꓓꓴ ꓟꓽ ꓥ꓿ ꓖꓳ ꓡꓱ ꓢꓲ ꓠꓬꓲꓸ ꓠꓬꓲ ꓢꓷꓸ ꓙ ꓟꓳ ꓙ ꓠꓲꓹ ꓫꓵˍ ꓟ ꓠꓬ ꓣꓳ ꓢꓲ ꓛꓬ ꓙꓵꓻˍ ꓟ ꓢꓷꓸ ꓡꓰ ꓓꓴ ꓞꓳ ꓚꓱꓹ ꓗꓪ ꓐꓰ ꓕꓲ ꓚꓱꓹ ꓔꓯ ꓐꓯ ꓟꓽ ꓩꓴ ꓡ ꓥꓳ꓿ ꓬꓲ ꓪꓽ ꓐꓰ ꓣꓳ ꓔꓯ ꓗꓷ ꓠꓬ ꓣꓳ ꓐꓰ ꓮꓸ ꓫꓵ ꓡꓰ ꓟꓽ ꓓ ꓢꓴ ꓮꓸ ꓫꓵ ꓡꓰ ꓟꓽ ꓥ ꓙꓽ ꓟꓶ ꓢꓴ ꓞꓲ ꓪꓴꓽ ꓡ ꓕꓯ ꓣꓳ ꓢꓳ ꓤ ꓗꓪ ꓒꓬꓱꓼ ꓔꓬ ꓟ ꓕꓲ ꓣꓳ ꓡꓰ ꓕꓲ ꓣꓳ ꓔꓯ ꓠꓬꓲ ꓢꓴ ꓙꓳˍ ꓡꓳ꓿ ꓔꓯ ꓥꓳꓽ ꓕꓲ ꓟ ꓔꓯ ꓠꓽ ꓠꓽ ꓡꓰ ꓣꓳ ꓘꓹ ꓗꓳ ꓡꓳ ꓙꓳ ꓙꓳ ꓡꓳ ꓙꓳ ꓫꓵꓻ ꓗꓪ ꓞꓳ ꓐꓳ ꓞꓰꓻ ꓣꓳ ꓥ ꓢꓲ ꓣꓳ ꓐꓰ ꓢꓳ ꓫꓸ ꓥ ꓕꓯ ꓬꓲ ꓪꓽ ꓐꓰ ꓒꓴ ꓮꓽ ꓘꓶꓸ ꓟꓬꓽ ꓟ ꓦꓲ ꓟꓳꓻ ꓓꓳ ꓤꓶꓽ ꓢꓲ ꓕꓲ ꓫꓵꓽ ꓫꓵꓽ ꓤ ꓟ ꓔꓯ ꓣꓳ ꓢꓷꓸ ꓢꓲ ꓣꓳ ꓐꓰ ꓮꓸ ꓫꓵ ꓡꓰ ꓟꓽ ꓓ ꓢꓴ ꓒꓴ ꓟꓽ ꓙꓳ ꓢꓴ ꓪꓴꓻ ꓤ ꓓꓴ ꓟꓽ ꓙꓳ ꓢꓴ ꓕꓽ ꓓꓴ ꓙꓽ ꓔ꓿ ꓬꓲ ꓪꓽ ꓞꓲꓼ ꓗꓪ ꓠꓬ ꓠꓬꓹ ꓙꓲ ꓢꓲ ꓣꓳ ꓞꓲꓼ ꓗꓪ ꓟꓽ ꓠꓬꓹ ꓙꓲ ꓐꓰ ꓕꓽ ꓓꓴ ꓙꓽ ꓪꓴ꓿ ꓣꓳ ꓢꓯꓼ ꓕꓴˍ ꓟ ꓠꓽ ꓮꓸ ꓫꓵ ꓡꓰ ꓪꓽ ꓙꓲ ꓠꓬꓹ ꓙꓲ ꓐꓯˍ ꓟ ꓔꓯ ꓠꓲꓹ ꓟ ꓗꓪ ꓢꓷꓸ ꓠ ꓗꓹ ꓡꓳ꓿ ꓠꓽ ꓡꓳꓸ ꓢꓯꓼ ꓖꓶ ꓔꓬ ꓢꓴ ꓮꓽ ꓙꓵ ꓢꓴ ꓔꓯ ꓮꓽ ꓘꓶꓸ ꓫꓬꓹ ꓟꓳ ꓪ꓿ ꓢꓯꓸ ꓕꓲ ꓠꓽ ꓠꓽ ꓢ ꓠꓬꓲ ꓕꓯ ꓢ ꓢꓲ ꓠꓽ ꓡꓳꓸ ꓢꓯꓼ ꓖꓶ ꓓꓴ ꓬꓰ ꓡꓯ꓿